ꓮ ꓪꓰ ꓡꓲ ꓢꓴ ꓢꓯꓼ ꓔꓯ ꓠꓽ ꓡꓳ ꓢꓯꓼ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓪꓴꓸ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓕꓱ ꓕꓲ ꓙꓵꓹ ꓗꓪ ꓢꓷꓸ ꓙ ꓟꓳ ꓙ ꓠꓲꓹ ꓫꓵˍ ꓟ ꓠꓬ ꓫꓬꓻ ꓫꓵ ꓑꓲ ꓬ ꓐꓯ ꓘꓶ ꓥ ꓡꓳ꓿ ꓕꓱ ꓟ ꓐꓯ ꓘꓶ ꓠꓬ ꓥꓪ ꓮ ꓕꓯˍ ꓟꓲ ꓗꓹ ꓛꓲˍ ꓡꓳ꓿ ꓮ ꓡꓲꓳ ꓐꓯ ꓠꓬ ꓥꓪ ꓮ ꓡꓲ ꓟ ꓕꓲ ꓣꓳ ꓗꓪˍ ꓟꓲ ꓮꓸ ꓫꓵ ꓡꓰ ꓟꓽ ꓓꓴꓽ ꓙ꓿ ꓓꓴꓽ ꓙˍ ꓟ ꓟꓽ ꓪ ꓕꓯ ꓠꓲꓹ ꓟ ꓠꓽ ꓡꓰ ꓓꓴ ꓙꓳˍ ꓢꓲ ꓥ ꓡꓳ꓿ ꓣꓳ ꓞꓲꓼ ꓠꓬ ꓔꓴ ꓓꓻ ꓡꓳ꓿ ꓖꓳ ꓟ ꓐꓶ ꓓꓴ ꓣꓳ ꓞꓲꓼ ꓔꓯ ꓠꓲꓹ ꓠꓴ ꓠ ꓗꓹ ꓡꓳ꓿ ꓗꓸ ꓛꓲ ꓛꓲ ꓡꓰ ꓐꓰ ꓞꓳ ꓜꓳ ꓠ ꓗꓹ ꓡꓳ꓿ ꓣꓳ ꓚꓲ ꓛꓬ ꓑꓶꓸ ꓓꓴ ꓣꓳ ꓜꓶ ꓫꓵꓽ ꓫꓵ ꓔꓬ ꓫꓸ ꓪ ꓟꓽ ꓕꓱ ꓕꓯ ꓡꓰ ꓠꓻ ꓡꓳ꓿ ꓟꓽ ꓐꓳ ꓕꓯ ꓡꓰ ꓙꓽ ꓟꓶ꓾ ꓟꓽ ꓣꓱꓽ ꓗꓷ ꓕꓯ ꓡꓰ ꓪꓽ꓾ ꓪꓽ ꓟꓽ ꓘꓴ ꓕꓯ ꓡꓰ ꓝꓴꓲ ꓣ ꓗꓷ꓾ ꓟꓽ ꓠꓲꓹ ꓜꓳ ꓕꓯ ꓡꓰ ꓠꓲꓹ ꓒꓴ ꓗꓹ ꓛꓲˍ ꓟ ꓠꓲꓹ ꓟ ꓟꓸ ꓖꓶ꓿ ꓠꓲꓹ ꓟ ꓟꓽ ꓙꓬ ꓡꓰ ꓕꓯ ꓢꓯꓼ ꓕꓴ ꓣꓳ ꓢꓯꓸ ꓔꓬ ꓕꓯ ꓮ ꓡꓲ ꓢꓳ ꓣꓳ ꓠꓹ ꓟ ꓓꓴꓽ ꓙꓽ ꓔ꓿ ꓕꓱ ꓟ ꓠꓬ ꓫꓬꓻ ꓫꓵ ꓑꓲ ꓬ ꓐꓯ ꓘꓶ ꓥ ꓡꓳ꓿ ꓠꓲꓹ ꓠꓴ ꓟ ꓬꓲꓼ ꓤ ꓠꓬꓲ ꓤ ꓐꓴ ꓫꓬꓻ ꓫꓵ ꓑꓲ ꓬ ꓐꓯ ꓘꓶ ꓔꓯ ꓠꓽ ꓡꓳ ꓢꓲ ꓢꓯꓼ ꓕꓴ ꓐ ꓡ ꓗꓪ ꓬꓲ ꓐꓰ ꓢꓯꓼ ꓕꓴ ꓢꓲ ꓣꓳ ꓜꓶꓻ ꓗꓪ ꓠꓲꓹ ꓟ ꓢ ꓢ ꓬꓲ ꓐꓰ ꓢꓯꓸ ꓔꓬ ꓪ ꓠꓽ ꓢꓯꓼ ꓕꓴ ꓙꓲ ꓡꓰ ꓐꓰ ꓢꓯꓼ ꓖꓶ ꓠꓲꓹ ꓫꓵˍ ꓡꓳ꓿ ꓮꓽ ꓙꓵ ꓢꓴ ꓔꓯ ꓮꓽ ꓘꓶꓻ ꓫꓬ ꓟꓳ ꓪ꓿